ꓡꓳ ꓒꓱ ꓚꓬ ꓫꓬꓹ ꓜꓶˍ ꓟ ꓦꓬꓼ ꓠꓬꓲ ꓗꓪ ꓟꓽ ꓓ ꓟꓽ ꓢ ꓔꓳꓹ ꓢꓴ ꓐꓯ ꓔꓯ ꓢ ꓣꓳ ꓔꓲ ꓠꓬꓹ ꓫꓵꓽ ꓥ ꓥ꓿ ꓕꓲ ꓣꓳ ꓟ ꓔꓯ ꓢ ꓠꓶ ꓢ ꓐꓶ ꓐ ꓡꓶ ꓕꓱ ꓡꓱ ꓐꓯ ꓔ ꓥ꓿ ꓢ ꓐꓶ ꓐ ꓡꓶ ꓔꓳꓹ ꓢꓴ ꓢ ꓣꓳ ꓐꓯ ꓡꓰ ꓥ꓿ ꓕꓲ ꓣꓳ ꓟ ꓠꓬ ꓢ ꓠꓶ ꓐ ꓡꓶ ꓕꓱ ꓡꓱ ꓐꓯ ꓔ ꓥ꓿ ꓠꓲ-ꓬ-ꓟ-ꓬ 2 ꓕꓱ 10 ꓝꓲꓸ ꓗꓪ ꓙꓳˍ ꓥ꓿ ꓢ ꓠꓶ ꓐ ꓡꓶ ꓐꓯˍ ꓟ 2 ꓕꓱ 10 ꓝꓲꓸ 19 ꓝꓲꓸ꓿ ꓢ ꓠꓶ ꓐ ꓡꓶ ꓐꓯˍ ꓟ ꓕꓱ ꓕꓲ ꓣꓳ ꓠꓬ ꓢ-ꓟ-ꓡꓲ ꓡꓳ ꓒꓱ ꓔꓯ ꓙꓵꓽ ꓢꓴ꓿ ꓢ ꓠꓶ ꓐ ꓡꓶ ꓠꓲ-ꓬ-ꓟ-ꓬ ꓔꓯ ꓔꓳꓹ ꓢꓴ ꓕꓱ ꓕꓲ ꓣꓳ ꓠꓬ ꓢ-ꓟ-ꓡꓲ ꓗꓪ ꓙꓵꓽ ꓢꓴ ꓥ꓿ ꓮ ꓕꓯ ꓝꓮꓲ ꓕꓲ ꓣꓳ ꓟ ꓠꓬ ꓕꓳ-ꓐꓲ-ꓬ ꓕꓱ ꓡꓱ ꓐꓯ ꓔ ꓥ꓿ ꓠꓬꓲ ꓣꓳ ꓕꓲ ꓣꓳ ꓟ ꓕꓳ-ꓐꓲ-ꓬ꓾ ꓕꓳ-ꓐꓲ-ꓬ ꓐꓯˍ ꓟ ꓕꓱ ꓕꓲ ꓣꓳ 2 ꓕꓱ 10 ꓝꓲꓸ ꓗꓪ ꓙꓳˍ ꓥꓳ ꓥ꓿ ꓠꓲ-ꓬ-ꓟ-ꓬ 2 ꓕꓱ 10 ꓝꓲꓸ ꓐꓰ 19 ꓝꓲꓸ ꓗꓪ ꓕꓱ ꓕꓲ ꓣꓳ ꓟ ꓠꓬ ꓬꓴ-ꓔ ꓟꓵꓽ ꓐꓶꓽ ꓓꓳ ꓔꓯ ꓟꓳꓸ ꓯ-ꓟꓷ ꓟꓵꓽ ꓗꓪ ꓙꓵꓽ ꓢꓴ ꓥ ꓥ꓿ ꓯ-ꓟꓷ ꓟꓵꓽ ꓙꓵꓽ ꓒ ꓥ ꓠꓬ ꓙꓵꓽ ꓢꓴ꓿ ꓬꓴ-ꓔ ꓬꓲꓼ ꓟ ꓐꓶꓽ ꓓꓳ ꓕꓲ ꓛꓱꓽ ꓗꓪ ꓯ-ꓟꓷ ꓟꓵꓽ ꓗꓪ ꓙꓵꓽ ꓢꓴ꓿ ꓮ ꓕꓽ ꓬꓴ-ꓔ ꓟꓵꓽ ꓢꓴˍ ꓟꓲ ꓕꓱ ꓕꓲ ꓣꓳ ꓟ ꓔꓯ ꓙꓵꓽ ꓢꓴ꓾ ꓙꓵꓽ ꓢꓴ ꓕꓱ ꓕꓲ ꓣꓳ ꓔꓯ ꓔ ꓢꓴ ꓪꓽ ꓢꓴˍ ꓟꓯꓹ ꓠꓬꓲ ꓥ ꓥ꓿ ꓬꓴ-ꓔ ꓟꓵꓽ ꓕꓲ ꓛꓱꓽ ꓗꓪˍ ꓟꓲ 6 ꓕꓱ꓾ ꓠꓲ-ꓬ-ꓟ-ꓬ 6 ꓕꓱ 17꓾ 19 ꓗꓪ ꓐꓯ ꓔ ꓥ꓿ ꓝꓮꓲ ꓕꓲ ꓣꓳ ꓟ ꓠꓬ ꓖꓲ-ꓫꓲ-ꓟꓷ ꓕꓱ ꓡꓱ ꓐꓯ ꓔ ꓥ꓿ ꓖꓲ-ꓫꓲ-ꓟꓷ꓾ ꓖꓲ-ꓫꓲ-ꓟꓷ ꓐꓯˍ ꓟ ꓕꓱ ꓕꓲ ꓣꓳ ꓠꓬ ꓬꓯꓼ-ꓡ-ꓑꓷ ꓫꓴ ꓙꓲꓽ ꓒ ꓥ ꓥ꓿ ꓟꓴ-ꓢꓲ-ꓡꓲ ꓟꓵꓽ ꓙꓲꓽ ꓢꓴ꓾ ꓬꓯꓼ-ꓡ-ꓑꓷ ꓟꓵꓽ ꓫꓴ ꓙꓲꓽ ꓢꓴ꓿ ꓕꓱ ꓟ ꓠꓬ 2 ꓕꓱ 19 ꓝꓲꓸ꓾ ꓠꓲ-ꓬ-ꓟ-ꓬ 2 ꓕꓱ 19 ꓝꓲꓸ꓾ 6 ꓕꓱ 26 ꓝꓲꓸ ꓕꓱ ꓪ ꓙꓳˍ ꓥ ꓥ꓿ ꓔꓱꓹ ꓢꓴ ꓕꓱ ꓡꓱ ꓢ ꓧꓳꓽ ꓙꓳˍ ꓟ ꓑꓶꓸ ꓓꓴ ꓟꓳꓼ ꓡꓳ ꓢ ꓘꓪ꓾ ꓟꓳꓼ ꓡꓳ ꓢ ꓘꓪ ꓢꓲꓽ ꓫꓬ ꓦꓲ ꓚꓳ ꓡꓳ ꓗꓪ ꓐꓱ ꓚꓬꓹ ꓜꓶˍ ꓕꓯ ꓮꓸ ꓔꓳꓸ ꓔꓯꓹ ꓠꓬꓲ ꓮꓸ ꓕꓽ ꓔꓯꓹ ꓠꓬꓲ ꓢꓲ ꓫꓬꓹ ꓜꓶˍ ꓟ ꓕꓱ ꓟ ꓑꓶꓸ ꓓꓴ ꓥ ꓥ꓿ ꓖꓳ ꓡꓱ ꓟꓲ ꓡꓳ ꓒꓱ ꓚꓬꓹ ꓚꓵ ꓫꓬꓹ ꓓꓳ ꓡꓰ ꓢꓲ ꓠꓬꓲ ꓪꓴ-ꓢ ꓔꓯ ꓔꓲ ꓚꓰꓸ ꓟ ꓑꓮꓲ ꓬꓰ ꓕꓽ ꓠꓬ ꓕꓱ ꓕꓲ ꓜꓴꓻ ꓟ ꓗꓷ ꓙꓳ ꓡꓰ ꓠꓬꓲ ꓬꓲ ꓪꓴꓸ ꓕꓽ ꓠꓬ ꓬꓲ ꓪꓽ ꓠꓬ ꓧꓶꓸ ꓔꓳ ꓠꓬꓲ ꓫꓵꓽ ꓗꓸ ꓠꓯ ꓫꓬꓹ ꓒꓬꓱꓼ ꓡ ꓕꓽ ꓠꓬ ꓙꓳ ꓡꓰ ꓖꓳ ꓙꓳ ꓕꓱ ꓜꓴꓻ ꓟ꓿ ꓮ ꓕꓽ ꓢꓴ ꓣꓳ ꓬꓲ ꓟꓶꓽ ꓗꓪ ꓕꓲ ꓘꓶꓻ ꓐꓯ ꓓꓴ ꓟ ꓠꓬ ꓕꓱ ꓡꓱ ꓫꓵꓽ ꓔꓳꓹ ꓢꓲ ꓙꓳ ꓢꓲ ꓚꓬꓹ ꓟꓲ ꓫꓬꓹ ꓓꓳ ꓡꓰꓳ꓿ ꓖꓳ ꓗꓸ ꓠꓯꓹ ꓟꓶꓽ ꓗꓪ ꓪꓴ-ꓢ ꓡꓰ ꓟꓷꓽ ꓠꓷꓹ ꓝꓸ ꓢꓴ ꓕꓲ ꓣꓳ ꓖꓶ ꓩꓴ ꓡ ꓟ ꓠꓬ ꓟ-ꓡ-ꓘꓷ ꓥꓳ ꓐꓯ ꓗꓷ ꓥ꓿ ꓮ ꓕꓯ ꓟ-ꓡ-ꓘꓷ ꓗꓸ ꓠꓯꓸ ꓠꓬ ꓟꓷꓽ ꓠꓷꓹ ꓝꓸ ꓢꓴ ꓟꓽ ꓙꓳ꓿ ꓬꓰ-ꓢꓴ ꓦꓬꓼ ꓠꓬꓲ ꓗꓪ ꓛꓲ ꓟꓷꓽ ꓠꓷꓹ ꓝꓸ ꓢꓴ ꓟꓽ ꓙꓳ ꓙꓳ ꓕꓱ ꓡꓱ ꓗꓷ ꓡꓰ ꓟ ꓥꓳ ꓥ꓿ ꓮ ꓕꓯ ꓬꓲ ꓟꓶꓽ ꓗꓪ ꓥ 4 ꓕꓱ꓾ ꓟ-ꓡ-ꓘꓷ 4 ꓕꓱ 5 ꓝꓲꓸ 6 ꓝꓲꓸ ꓗꓪ ꓵ ꓥꓳ ꓥ꓿ ꓬꓲꓻ-ꓡꓲ-ꓬ ꓡ ꓥꓳ ꓐꓯ ꓔ ꓟ ꓥ꓿ ꓬꓲ ꓟꓶꓽ ꓡꓱꓼ ꓗꓪ ꓠꓬ ꓮ ꓡꓲ ꓐꓯ ꓠꓬ ꓟꓷꓽ ꓠꓷꓹ ꓝꓸ ꓢꓴ ꓟꓽ ꓙꓳ ꓗꓷ ꓡꓰˍ ꓟꓲ ꓢꓲ ꓒꓽ ꓬꓰ-ꓢꓴ ꓟꓽ ꓡ ꓧꓶꓸ ꓕꓯ ꓗꓪ ꓠꓬ ꓕꓲ ꓣꓳ ꓖꓶ ꓩꓴ ꓡ ꓥꓳ ꓐꓯ ꓫꓵꓽ ꓥ꓿ ꓬꓲꓻ-ꓡꓲ-ꓬ ꓖꓶ ꓩꓴ ꓡ ꓥꓳ ꓕꓱ ꓡꓱ ꓐꓯ ꓔ ꓫꓵꓽ꓿ 4 ꓕꓱ꓾ ꓟ-ꓡ-ꓘꓷ 4 ꓕꓱ 5 ꓝꓲꓸ 6 ꓝꓲꓸ ꓗꓪ ꓕꓱ ꓡꓱ ꓐꓯˍ ꓥ꓿ ꓖꓳ ꓡꓱ ꓥ ꓟꓲ ꓙꓳ ꓠꓯꓹ ꓟ ꓬꓲ ꓧꓳꓽ ꓧꓪꓽ ꓥꓪ ꓦꓬꓼ ꓠꓬꓲ ꓓꓽ ꓟ ꓟꓽ ꓛꓲ ꓡ ꓧꓶꓸ ꓕꓯ ꓟꓷꓽ ꓠꓷꓹ ꓝꓸ ꓒ ꓬꓲꓻ-ꓡꓲ-ꓬ ꓔꓯ ꓠꓴ ꓪꓽ ꓔꓬ ꓗꓪ ꓥꓪ ꓡꓲ ꓝꓲ ꓩꓴ ꓡ ꓥꓳ꓿ ꓥꓪ ꓡꓰ ꓠꓴ ꓪꓽ ꓟꓵꓽ ꓔꓯ ꓙꓱꓽ ꓔ ꓟ ꓟꓽ ꓗꓷ ꓡꓰ ꓝꓲ ꓠꓹ ꓟ ꓬꓲꓻ-ꓡꓲ-ꓬ ꓠꓬ ꓤ ꓠꓱ ꓐꓴˍ ꓐꓰ ꓬꓲ ꓐꓹ ꓐ ꓐꓴ ꓔꓯ ꓧꓳꓹ ꓡꓯꓽ ꓘꓳ ꓡꓰ ꓝꓲˍ ꓥꓳ ꓐꓯˍ ꓡꓳ꓿ ꓔꓯ ꓬꓲꓻ-ꓡꓲ-ꓬ ꓝꓲ ꓩꓴ ꓡ ꓥꓳ ꓙꓳ ꓥ꓿ ꓬꓲ ꓟꓶꓽ ꓗꓪ ꓠꓬ ꓟ-ꓡ-ꓘꓷ ꓗꓸ ꓠꓯꓸ ꓠꓬ ꓟꓷꓽ ꓠꓷꓹ ꓝꓸ ꓢꓴ ꓟꓽ ꓙꓳ ꓗꓷ ꓡꓰˍ ꓟꓲ ꓢꓲ ꓒꓽ ꓬꓰ-ꓢꓴ ꓡ ꓟ ꓦꓬꓼ ꓠꓬꓲ ꓦꓬꓼ ꓠꓬꓲ ꓓꓽ ꓟ ꓖꓳ ꓟ ꓟꓽ ꓛꓲ ꓡ ꓧꓶꓸ ꓕꓯ ꓗꓪ ꓬꓲ ꓐꓽ ꓬꓲ ꓤ ꓐꓴ ꓔꓯ ꓧꓳꓹ ꓡꓯꓽ ꓘꓳ ꓡꓰ ꓝꓲ ꓢꓴ ꓕꓲ ꓣꓳ ꓝꓲ ꓩꓴ ꓡ ꓥꓳ ꓐꓯˍ ꓕꓯ ꓬꓲꓻ-ꓡꓲ-ꓬ ꓝꓲ ꓡ ꓥꓳ ꓕꓱ ꓡꓱ ꓐꓯ ꓔ ꓥ꓿ ꓖꓳ ꓡꓱ ꓠꓬ ꓟ-ꓡ-ꓘꓷ ꓗꓸ ꓠꓯꓸ ꓟꓷꓽ ꓠꓷꓹ ꓝꓸ ꓢꓴ ꓕꓲ ꓣꓳ ꓡ ꓟ ꓠꓬꓲ ꓬꓲꓻ-ꓡꓲ-ꓬ ꓕꓱ ꓕꓲ ꓪꓽ ꓔꓯ ꓐꓯ ꓔꓬ ꓥꓳ꓿ ꓮ ꓕꓯ ꓬꓰ-ꓢꓴ ꓡꓰ ꓐꓯ ꓕꓯ ꓠꓬ ꓕꓱ ꓕꓲ ꓣꓳ ꓟ ꓠꓬ ꓬꓳ-ꓦ ꓥ ꓕꓱ ꓡꓱ ꓐꓯˍ ꓥ꓿ ꓖꓳ ꓓꓱ ꓔꓲꓹ ꓒ ꓬꓳ-ꓦ ꓥ ꓕꓱ ꓡꓱ ꓐꓯ ꓔ꓿